ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲꓽ ꓫꓬ ꓢꓴ ꓚ ꓟꓲꓽ ꓚꓱꓹ ꓗꓪ ꓐꓰ ꓢꓲꓽ ꓫꓬ ꓢꓴ ꓢꓲ-ꓢꓲ-ꓡꓲ-ꓬ ꓚ ꓟꓲꓽ ꓔꓯ ꓚ ꓟꓸ ꓖꓶ ꓓꓴ ꓥꓳ꓿ ꓢꓲꓽ ꓫꓬ ꓢꓴ ꓢꓲ-ꓢꓲ-ꓡꓲ-ꓬ ꓠꓬ ꓟꓲ ꓠꓯ ꓗꓪ ꓟꓴꓽ ꓖꓪꓽ ꓖꓪ ꓢꓴ ꓐꓴ ꓔꓯ ꓬꓲꓻ ꓙ ꓔꓳꓹ ꓙ ꓢꓴ ꓢꓲꓽ ꓫꓬ ꓢꓴ ꓕꓲ ꓣꓳ ꓥ ꓡꓳ꓿ ꓢꓲꓽ ꓫꓬ ꓢꓴ ꓢꓲ-ꓢꓲ-ꓡꓲ-ꓬ ꓔꓯ ꓣꓳ-ꓟ ꓗꓴꓷꓼ ꓗꓪ AD 180 ꓘꓳꓼ ꓕꓯ ꓬꓲ ꓔꓯ ꓦꓵꓻ ꓗꓷ ꓟ ꓟꓲꓽ ꓥ ꓡꓳ꓿ ꓬꓲ ꓐꓹ ꓐ ꓢꓲ ꓟꓹ ꓟ ꓠꓬ ꓒꓴ ꓫꓬꓼ ꓘꓶꓸ ꓙꓳ ꓢꓴ ꓥ ꓡꓳ꓿ ꓢꓲꓽ ꓫꓬ ꓢꓴ ꓢꓲ-ꓢꓲ-ꓡꓲ-ꓬ ꓠꓬ ꓟꓴꓽ ꓖꓪꓽ ꓖꓪ ꓠꓹ ꓟ ꓐꓱ ꓬꓲ ꓢꓯꓼ ꓘꓶꓸ ꓙꓲˍ ꓟ ꓪꓴ-ꓢ ꓡꓰ ꓖꓶˍ ꓟ ꓡꓯꓼ ꓫꓴ ꓔꓯ ꓘꓳ ꓣꓴ ꓟꓶ ꓢꓴˍ ꓟꓲ ꓥ ꓡꓳ꓿ ꓢꓲꓽ ꓫꓬ ꓢꓴ ꓢꓲ-ꓢꓲ-ꓡꓲ-ꓬ ꓠꓬ ꓬꓲ ꓞꓲꓼ ꓣꓳˍ ꓟ ꓙꓵꓹ ꓗꓪ ꓚꓳˍ ꓡꓰ ꓔꓯ ꓞꓲ ꓡꓱꓸꓼ ꓦꓲ ꓢꓲ ꓒꓽ ꓟꓽ ꓣꓴ ꓠꓹ ꓟ ꓐꓱ ꓙ ꓟꓶ ꓞꓰꓻ ꓗꓷ ꓢꓴˍ ꓟꓲ ꓥ ꓡꓳ꓿ ꓖꓳ ꓡꓱ ꓥ ꓟꓲ ꓬꓲ ꓐꓹ ꓐ ꓢꓲ ꓟꓹ ꓟ ꓠꓬ ꓢꓲꓽ ꓫꓬ ꓢꓴ ꓢꓲ-ꓢꓲ-ꓡꓲ-ꓬ ꓔꓯ ꓪꓯ-ꓡꓯ-ꓣꓲ-ꓬ ꓟꓲ ꓔ ꓢꓴ ꓞꓳ ꓑꓸ ꓤ ꓐꓰ ꓦꓲ ꓕꓴꓽ ꓗꓪ ꓕꓴꓽ ꓡꓯꓼ ꓒꓯꓹ ꓝꓸ ꓖꓶ ꓗꓷ ꓟ ꓟꓲ ꓥ ꓡꓳ꓿ ꓪꓯ-ꓡꓯ-ꓣꓲ-ꓬ ꓐꓰ ꓡꓯꓼ ꓒꓯꓹ ꓝꓸ ꓑꓮꓲ ꓬꓲꓻ ꓓꓳ ꓡꓰˍ ꓟ ꓙꓵꓹ ꓕꓯ ꓢꓲꓽ ꓫꓬ ꓢꓴ ꓢꓲ-ꓢꓲ-ꓡꓲ-ꓬ ꓠꓬ ꓬꓲ ꓕꓲ ꓣꓳ ꓔꓴˍ ꓬꓲ ꓕꓲ ꓣꓳˍ ꓡꓰ ꓪꓴ-ꓢ ꓔꓯ ꓓꓳꓹ ꓟꓴ ꓫꓱꓸ ꓖꓶ ꓢꓲ ꓠꓴ ꓮꓽ ꓘꓶꓸ ꓗꓹ ꓛꓲˍ ꓟ ꓟꓴꓽ ꓗꓪꓽ ꓢꓯꓼ ꓗꓪ ꓐꓰ ꓪꓴ-ꓢ ꓔꓯ ꓓꓳꓹ ꓟꓴ ꓫꓱꓸ ꓖꓶ ꓗꓷ ꓟ ꓟꓲ ꓥ ꓡꓳ꓿ ꓕꓱ ꓡꓱ ꓐꓰ ꓢꓲ-ꓢꓲ-ꓡꓲ-ꓬ ꓠꓬ ꓪꓴ-ꓢ ꓔꓯ ꓓꓳꓹ ꓟꓴ ꓫꓱꓸ ꓖꓶˍ ꓟ ꓔꓯ ꓬꓲ ꓦꓲ ꓢꓲ ꓒꓽ ꓥ ꓟ ꓪꓯ-ꓡꓯ-ꓣꓲ-ꓬ ꓠꓬ ꓠꓻ ꓡꓳꓹ ꓑ ꓙꓽ ꓢꓷꓸ ꓡꓰ ꓗꓸ ꓠꓯ ꓢꓲ-ꓢꓲ-ꓡꓲ-ꓬ ꓠꓬ ꓬꓲ ꓕꓯ ꓤꓶꓻ ꓡꓱꓸꓼ ꓕꓯ ꓞꓲꓼ ꓡꓱꓸꓼ ꓢꓲꓽ ꓢꓲꓽ ꓫꓬ ꓫꓬ ꓡꓰ ꓠꓬꓲ ꓠꓹ ꓟ ꓐꓱ ꓓꓴꓽ ꓙꓽ ꓞꓰꓻ ꓔ ꓟ ꓔꓯ ꓢꓲ-ꓢꓲ-ꓡꓲ-ꓬ ꓦꓲ ꓢꓲ ꓒꓽ ꓥ ꓟ ꓪꓯ-ꓡꓯ-ꓣꓲ-ꓬ ꓥ ꓟꓲ ꓢꓷꓸ ꓡꓰˍ ꓟ ꓟꓲ ꓥ ꓡꓳ꓿ ꓖꓳ ꓗꓸ ꓠꓯ ꓢꓲ-ꓢꓲ-ꓡꓲ-ꓬ ꓦꓲ ꓢꓲ ꓒꓽ ꓪꓯ-ꓡꓯ-ꓣꓲ-ꓬ ꓠꓬ ꓪꓴ-ꓢ ꓔꓯ ꓦ ꓡꓱ ꓡ ꓢꓴ ꓕꓲ ꓣꓳ ꓒꓬꓱꓼ ꓡ ꓢꓲ ꓠꓬꓲ ꓢꓲ-ꓢꓲ-ꓡꓲ-ꓬ ꓐꓰ ꓡꓯꓼ ꓒꓯꓹ ꓝꓸ ꓔ ꓥ ꓟꓲ ꓬꓲ ꓠꓬꓲꓽ ꓥꓪꓽ ꓠꓬ ꓧꓪꓽ ꓗꓳ ꓓꓱ ꓟꓽ ꓑꓯꓹ ꓟꓽ ꓔ ꓡꓯꓽ ꓘꓳ ꓠꓹ ꓟ ꓐꓱ ꓕꓯ ꓞꓲꓼ ꓡꓱꓸꓼ ꓞꓳ ꓙꓳ ꓢꓯꓸ ꓔꓬ ꓠꓹ ꓟ ꓐꓱ ꓬꓲ ꓢꓲ ꓒꓽ ꓥ ꓟꓲ ꓪꓽ ꓡꓰˍ ꓟ ꓟꓲ ꓥ ꓡꓳ꓿ ꓕꓱ ꓡꓱ ꓐꓰ ꓢꓲ-ꓢꓲ-ꓡꓲ-ꓬ ꓦꓲ ꓢꓲ ꓒꓽ ꓥ ꓟ ꓪꓯ-ꓡꓯ-ꓣꓲ-ꓬ ꓠꓬ ꓗꓳ ꓓꓱ ꓔꓲꓹ ꓟꓶ ꓡꓰ ꓗꓸ ꓠꓯ ꓙꓲ-ꓢꓴ ꓢꓲ ꓤ ꓕꓲ ꓣꓳ ꓒꓬꓱꓼ ꓡ ꓟ ꓟꓲ ꓥ ꓡꓳ꓿ ꓢꓲꓽ ꓫꓬ ꓢꓴ ꓢꓲ-ꓢꓲ-ꓡꓲ-ꓬ ꓦꓲ ꓢꓲ ꓒꓽ ꓥ ꓟ ꓪꓯ-ꓡꓯ-ꓣꓲ-ꓬ ꓠꓬ ꓢꓲꓽ ꓫꓬ ꓢꓴ ꓢꓲ-ꓢꓲ-ꓡꓲ-ꓬ ꓔꓯ ꓡꓳꓸ ꓟꓳˍ ꓟ ꓠꓬ ꓟꓴꓽ ꓗꓪ ꓝꓲ ꓓꓴ ꓕꓲ ꓣꓳ ꓠꓬ ꓢꓲ-ꓢꓲ-ꓡꓲ-ꓬ ꓔꓯ ꓮꓽ ꓘꓶꓸ ꓛꓲ ꓡꓳꓸ ꓐꓲˍ ꓟ ꓢꓲ ꓪꓰ ꓚꓳ ꓔꓯ ꓚꓳ ꓔꓯꓹ ꓔ ꓢꓲ ꓠꓬꓲ ꓢꓲꓽ ꓫꓬ ꓢꓴ ꓢꓲ-ꓢꓲ-ꓡꓲ-ꓬ ꓪꓴꓸ ꓓꓴ ꓗꓪ ꓘꓳꓹ ꓖꓶˍ ꓟ ꓔꓯ ꓡꓳꓸ ꓟꓳꓻ ꓗꓷ ꓟ ꓟꓲ ꓥ ꓡꓳ꓿ ꓢꓲꓽ ꓫꓬ ꓢꓴ ꓢꓲ-ꓢꓲ-ꓡꓲ-ꓬ ꓬꓲ ꓢꓲ ꓒꓽ ꓥ ꓟ ꓪꓯ-ꓡꓯ-ꓣꓲ-ꓬ ꓠꓬ ꓮꓽ ꓘꓶꓸ ꓛꓲ ꓙꓵꓻ ꓠꓲꓹ ꓙꓳˍ ꓟ ꓪꓴ-ꓢ ꓦ ꓡꓱ ꓡ ꓢꓴ ꓕꓲ ꓣꓳ ꓒꓬꓱꓼ ꓡ ꓗꓸ ꓠꓯ ꓬꓲ ꓬꓲ ꓬꓲꓼ ꓔꓯ ꓥ ꓟꓲ ꓪꓴ-ꓢ ꓦ ꓡꓱ ꓡ ꓢꓴ ꓕꓲ ꓣꓳ ꓒꓬꓱꓼ ꓡ ꓝꓲ ꓪ꓿ ꓕꓱ ꓡꓱ ꓐꓰ ꓣꓳ-ꓟ ꓗꓴꓷꓼ ꓗꓪ AD 192 ꓘꓳꓼ ꓕꓯ ꓣꓳ-ꓟ ꓗꓴꓷꓼ ꓗꓪ ꓣꓱꓽ ꓢꓴ ꓪꓸ ꓔꓲ ꓗꓳ-ꓟꓯ-ꓓꓴ-ꓢ ꓙꓲˍ ꓟ ꓙꓵꓹ ꓕꓯ ꓪꓴ-ꓢ ꓦ ꓡꓱ ꓢꓴ ꓙꓲ-ꓢꓴ ꓢꓲ ꓤ ꓐꓴ ꓔꓯ ꓮꓽ ꓘꓶꓸ ꓛꓲ ꓫꓸ ꓟꓳ ꓫꓸ ꓚꓵ ꓬꓰˍ ꓟ ꓢꓰꓼˍ ꓟ ꓬꓲ ꓙꓵꓻ ꓥ ꓟꓲ ꓥ ꓡꓳ꓿ ꓙꓲ-ꓢꓴ ꓢꓲ ꓤ ꓐꓴ ꓔꓯ ꓣꓳ ꓢꓲ ꓠꓬꓲ ꓢꓰꓼˍ ꓟ ꓙꓵꓻˍ ꓟꓲ ꓥ ꓡꓳ꓿ ꓙꓲ-ꓢꓴ ꓢꓲ ꓤ ꓟꓬꓹ ꓠꓬ ꓪꓸ ꓔꓲ ꓟꓯꓼ ꓐꓴ ꓡꓰ ꓣꓳ ꓟꓶ ꓡꓰˍ ꓟ ꓟꓲ ꓥ ꓡꓳ꓿ ꓟꓽ ꓟꓶ ꓫꓸ ꓟ ꓙꓵꓹ ꓕꓯ ꓢꓲꓽ ꓫꓬ ꓢꓴ ꓢꓲ-ꓢꓲ-ꓡꓲ-ꓬ ꓔꓯ ꓥ ꓟꓲ ꓣꓳ ꓟꓶ ꓡꓰˍ ꓟ ꓟꓲ ꓥ ꓡꓳ꓿ ꓡ-ꓔꓲ ꓟꓯꓼ ꓐꓴ ꓡꓰ ꓣꓴ-ꓟꓴ-ꓡꓲ ꓗꓸ ꓠꓯ ꓐꓯ ꓟꓴ ꓘꓶꓽ ꓔꓶꓸ ꓗꓪ ꓧꓳꓽ ꓙꓰˍ ꓟ ꓙꓵꓹ ꓕꓯ ꓟꓽ ꓔꓱꓹ ꓟꓽ ꓜꓳꓽˍ ꓟ ꓔꓯ ꓪꓸ ꓔꓲ ꓟꓯꓼ ꓐꓴ ꓠꓬ ꓬꓰ ꓔꓬ ꓡꓳ ꓐꓰ ꓢꓲꓽ ꓫꓬ ꓢꓴ ꓢꓲ-ꓢꓲ-ꓡꓲ-ꓬ ꓠꓬ ꓟꓽ ꓙꓳ ꓙꓳ ꓫ ꓕꓱ ꓗꓷ ꓟ ꓟꓲꓽ ꓥ ꓡꓳ꓿ ꓕꓱ ꓡꓱ ꓐꓰ ꓐꓯ ꓟꓴ ꓫꓬꓹ ꓒ ꓠꓬ ꓢꓲ-ꓢꓲ-ꓡꓲ-ꓬ ꓔꓯ ꓮꓽ ꓘꓶꓸ ꓛꓲ ꓠꓲꓹ ꓫꓵ ꓢꓲ ꓠꓬꓲ ꓡꓯꓼ ꓐꓲ ꓓꓶ ꓠꓹ ꓟ ꓐꓱ ꓐꓯ ꓞꓰꓻ ꓗꓷ ꓟ ꓟꓲꓽ ꓥ ꓡꓳ꓿ ꓢꓲꓽ ꓫꓬ ꓢꓴ ꓢꓲ-ꓢꓲ-ꓡꓲ-ꓬ ꓡꓯꓼ ꓐꓲ ꓔꓯ ꓠꓬ ꓮꓸ ꓕꓽ ꓗꓪ ꓐꓰ ꓓꓶ ꓞꓰꓻ ꓗꓷ ꓟ ꓟꓲꓽ ꓥ ꓡꓳ꓿ ꓢꓲꓽ ꓫꓬ ꓢꓴ ꓢꓲ-ꓢꓲ-ꓡꓲ-ꓬ ꓠꓬ ꓙꓵꓻ ꓠꓲꓹ ꓚꓱꓹ ꓑꓶꓸ ꓓꓴ ꓢꓰꓼ ꓟꓶ ꓡꓰˍ ꓟ ꓟꓲꓽ ꓥ ꓡꓳ꓿ ꓕꓱ ꓡꓱ ꓐꓰ ꓮꓽ ꓠꓱ ꓙꓲ-ꓢꓴ ꓢꓲ ꓤ ꓐꓴ ꓠꓬ ꓙꓵꓻ ꓠꓲꓹ ꓚꓱꓹ ꓑꓶꓸ ꓓꓴ ꓮꓽ ꓟꓬꓹ ꓛꓲ ꓢꓰꓼ ꓟꓶ ꓡꓰˍ ꓟ ꓟꓲꓽ ꓥ ꓡꓳ꓿ ꓖꓳ ꓗꓸ ꓠꓯ ꓢꓲꓽ ꓫꓬ ꓢꓴ ꓢꓲ-ꓢꓲ-ꓡꓲ-ꓬ ꓧꓪꓽ ꓘꓪ ꓗꓳ ꓓꓵꓽ ꓔꓯ ꓠꓬ ꓪꓽ ꓘꓴ ꓦꓲ ꓗꓪ ꓔꓴ ꓗꓷ ꓟ ꓟꓲꓽ ꓥ ꓡꓳ꓿ AD 1599 ꓘꓳꓼ ꓕꓯ ꓢꓲꓽ ꓫꓬ ꓢꓴ ꓢꓲ-ꓢꓲ-ꓡꓲ-ꓬ ꓧꓪꓽ ꓗꓳ ꓓꓵꓽ ꓔꓯ ꓟꓽ ꓟꓶꓽ ꓡꓰ ꓟꓽ ꓐꓬ ꓡꓰ ꓡꓳꓸ ꓟꓴ ꓗꓷ ꓟ ꓪꓴꓸ ꓠꓬꓲ ꓬꓲ ꓔꓯ ꓢꓲꓽ ꓫꓬ ꓢꓴ ꓐꓰ ꓟꓲ ꓓꓳꓽ ꓖꓶ ꓗꓷ ꓟ ꓟꓲꓽ ꓥ ꓡꓳ꓿ ꓢꓲꓽ ꓫꓬ ꓢꓴ ꓢꓲ-ꓢꓲ-ꓡꓲ-ꓬ ꓠꓬ ꓟꓲ ꓠꓯ ꓗꓪ ꓟꓴꓽ ꓖꓪ ꓖꓪ ꓢꓴ ꓪꓴꓻ ꓔꓯ ꓬꓲꓻ ꓙ ꓔꓳꓹ ꓙ ꓢꓴ ꓢꓲꓽ ꓫꓬ ꓢꓴ ꓕꓲ ꓣꓳ ꓥ ꓡꓳ꓿ ꓠꓸ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿